ꓮꓽ ꓜꓲ ꓔꓯ ꓧꓪ ꓧꓪ ꓠꓬꓲꓸ ꓠꓬꓲ ꓥ ꓟꓲ ꓡꓲ ꓢꓴ ꓓꓳ ꓫꓱ ꓐꓯ ꓒꓬꓱ ꓔꓶ ꓡꓲ ꓢꓴ ꓜꓶ The Lisu Times ꓗꓪ ꓐꓰ ꓧꓪ ꓧꓪ ꓐꓰ ꓐꓯ ꓢꓲ ꓠꓬꓲ ꓓꓳ ꓫꓱ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓱ ꓔꓯ ꓠꓻ ꓡꓳꓸ ꓠꓬꓲ ꓓꓴ ꓬꓰ ꓡꓯ꓿ ꓓꓳ ꓫꓱ ꓕꓲ ꓗꓪ ꓠꓽ ꓠꓲ ꓟꓬꓱ ꓡ ꓔꓯ ꓑꓳ ꓔꓯ ꓟꓯꓼ ꓥꓪꓽ ꓜꓴ ꓜꓲꓼ ꓓꓴ ꓥꓳ ꓐꓰ ꓐꓯˍ ꓟ ꓓꓳ ꓚ ꓟꓸ ꓖꓶ ꓩꓴ ꓡ ꓥꓳ꓿ ꓗꓴꓷꓼ ꓢꓲ ꓡꓲ ꓡ ꓠꓹ ꓟ ꓖꓪꓽ ꓙꓱ ꓡꓯꓽ ꓘꓳ ꓡꓯ ꓐꓰ ꓟꓬꓽ ꓟ ꓟꓯꓼ ꓜꓲꓼ ꓟꓬꓱ ꓡ ꓡꓰ ꓘꓴ ꓩꓴ ꓡ ꓕꓯ ꓑꓳ ꓔꓯ ꓟꓯꓼ ꓥꓪꓽ ꓜꓴ ꓠꓽ ꓠꓲ ꓖꓳ ꓗꓪ ꓜꓲꓼ ꓙꓰ ꓓꓴ ꓥꓳ ꓐꓰ PPST ꓡꓰ ꓢꓲ ꓙ ꓟꓳ ꓙ ꓔ ꓡꓳ꓿ PPST ꓠꓬ ꓕꓲ ꓗꓴꓷꓼ ꓡꓱꓸꓼ ꓡ ꓛꓴ ꓟꓽ ꓐꓶ ꓡꓯꓽ ꓘꓳ ꓓꓴ NCA ꓙ ꓟꓳ ꓘꓶꓽ ꓡꓯꓼ ꓓꓴ ꓢ ꓔ ꓟ ꓑꓳ ꓔꓯ ꓟꓯꓼ ꓜꓴ ꓐꓴ ꓜꓲꓼ ꓓꓴ ꓕꓲ ꓟ ꓥ ꓡꓳ꓿ ꓬꓲ ꓪꓽ ꓠꓽ ꓠꓲ ꓟꓲ ꓟꓲ 5 ꓦ ꓟ 6 ꓠꓬꓲ ꓕꓽ ꓖꓪꓽ ꓙꓱ ꓜꓲꓼ ꓓꓴ ꓬꓲ ꓢꓲ ꓠꓬꓲ ꓓꓵꓽ ꓙ ꓞꓷꓹ ꓩꓴ ꓡ ꓟ ꓥ ꓡꓳ꓿ ꓟꓬꓽ ꓟ ꓟꓯꓼ ꓜꓲꓼ ꓟꓬꓱ ꓡ ꓡꓰ ꓘꓴˍ ꓟ ꓗꓪ ꓔ ꓡ ꓢꓴ ꓥꓪꓽ ꓜꓴ ꓠꓬ ꓣ ꓘꓹ ꓟꓵꓽ ꓡꓲ ꓙꓰ ꓓꓴ ꓑ ꓔꓲ ALP ꓓꓲ-ꓟꓴ-ꓗꓷ-ꓢꓲ ꓗꓷ ꓬꓲ ꓐꓳ ꓓ ꓦ ꓡꓱ ꓢꓴ ꓟꓯꓼ DKBA ꓗꓷ ꓬꓲ ꓞꓳ ꓫꓵꓽ ꓜꓴ ꓟꓯꓼ ꓥ ꓠꓬ ꓢꓲ ꓡꓲ ꓚꓱꓹ ꓔꓯ ꓟꓳꓸ ꓗꓳ ꓢꓲ KNU ꓥ ꓠꓬ KNLPC ꓑ ꓳꓸ ꓞꓳ ꓫꓵꓽ ꓡꓲ ꓙꓰ ꓟꓶ ꓠꓹ ꓟ ꓜꓴ ꓚꓰ PLO ꓐꓰ ꓟꓳꓻ ꓟꓵꓽ ꓫꓵꓼ ꓑ ꓔꓲ NMSP ꓐꓴ ꓥ ꓡꓳ꓿ ꓟꓬꓽ ꓟ ꓗꓴꓷꓼ ꓙꓳꓽ ꓟꓽ ꓜꓴ ABSDF ꓐꓴ ꓝꓮꓲ ꓡꓴꓽ ꓧꓶꓹ ꓓꓲ-ꓟꓴ-ꓗꓷ-ꓣꓷ-ꓔꓲ ꓜꓴ LDU ꓐꓴ ꓠꓬ ꓖꓪꓽ ꓙꓱ ꓟꓽ ꓞꓰꓻ ꓡꓰ ꓢꓰꓽ CNF ꓠꓬ ꓟꓽ ꓙꓰ ꓐꓯˍ ꓡꓳ ꓐꓰ PPST ꓗꓪ ꓐꓰ ꓫꓸ ꓕꓱ ꓙꓵꓽ ꓪ ꓙꓳ ꓢꓴ ꓟꓯꓼ ꓜꓲꓼ ꓢꓳ ꓚꓳ ꓠꓬꓲ ꓡꓰ ꓐꓯˍ ꓡꓳ꓿ ꓑꓳ ꓔꓯ ꓟꓯꓼ ꓜꓴ ꓓꓽ ꓟ KNU KIO CNF ꓐꓴ ꓠꓬ ꓖꓪꓽ ꓙꓱ ꓜꓲꓼ ꓓꓴ ꓗꓪ ꓟꓽ ꓔ ꓐꓯ ꓔ ꓡꓳ꓿ ꓮ ꓓꓳ ꓫꓱ ꓓꓰ ꓟ ꓡꓰ ꓟꓽ ꓞꓲ ꓡꓯꓼ ꓫꓵ ꓚ ꓟꓸ ꓖꓶ ꓩꓴ ꓡ ꓥꓳ꓿ ꓟꓬꓽ ꓟ ꓡ ꓞꓳ ꓔꓯ ꓫꓱꓸ ꓜꓽ ꓟꓲꓽ ꓬꓲꓼ ꓙ ꓚꓱꓹ ASEAN ꓐꓴ ꓖꓪꓽ ꓙꓱ ꓡꓯꓽ ꓘꓳˍ ꓟ ꓓꓳ ꓚ ꓟꓸ ꓖꓶ ꓩꓴ ꓡ ꓥꓳ꓿ ꓟꓬꓽ ꓟ ꓡ ꓞꓳ ꓔꓯ ꓫꓱꓸ ꓜꓽ ꓬꓲꓼ ꓙ ꓚꓱꓹ Humanitarian Assistance to Myanmar ꓔꓯ ꓟꓳꓸ ꓗꓯꓟ-ꓐꓳ-ꓓꓲ-ꓬ ꓗꓴꓷꓼ ꓗꓪ ꓩꓯ-ꓠꓴ-ꓑꓯ ꓡꓳ ꓒꓱ ꓗꓪ ꓠꓬꓲꓸ ꓠꓬꓲ 2022 ꓘꓳꓼ 5 ꓦ ꓟ 6 ꓠꓬꓲ ꓕꓽ ASEAN ꓗꓴꓷꓼ ꓢꓲ ꓒꓽ ꓐꓴ ꓖꓪꓽ ꓙꓱ ꓡꓯꓽ ꓘꓳˍ ꓡꓳ꓿ ꓬꓲꓼ ꓙ ꓔꓳꓹ ꓙ ꓚꓱꓹ ꓖꓪꓽ ꓙꓱ ꓡꓯꓽ ꓘꓳˍ ꓟ ꓕꓱ ꓕꓲ ꓟꓽ ꓟ ꓗꓪ ꓠꓲꓽ ASEAN ꓗꓴꓷꓼ ꓜꓴꓻ ꓢꓲꓽ ꓒ ꓐꓴˍ ꓡꓰ ꓟꓽ ꓞꓲ ꓟꓲ ꓠꓯ ꓗꓴꓷꓼ ꓜꓴ ꓬꓲꓻ ꓙ ꓔꓳꓹ ꓙ ꓟꓲꓽ ꓬꓲꓻ ꓜꓴ ꓐꓴ ꓝꓲ ꓓꓴ ꓐꓴ ꓝꓮꓲ ꓔꓯ ꓟꓬꓱꓽ ꓟꓽ ꓞꓲ ꓗꓴꓷꓼ ꓓꓽ ꓟ ꓗꓪ ꓝꓲ ꓓꓴ ꓐꓴˍ ꓟꓲ ꓔ ꓗꓷꓳ꓿ ꓖꓪꓽ ꓙꓱ ꓡꓯꓽ ꓘꓳˍ ꓟ ꓖꓳ ꓕꓲ ꓟꓹ ꓟ ꓗꓪ ꓟꓬꓽ ꓟ ꓟꓯꓼ ꓗꓳꓸ ꓞꓲ ꓝꓲ ꓓꓴ ꓮꓳ ꓗꓴ ꓗꓴ ꓡꓯꓽ ꓥ ꓟꓲ ꓜꓲ ꓛꓲ ꓡ ꓡꓳ꓿ ꓮꓽ ꓠꓲꓹ 4 ꓦ ꓟ 24 ꓠꓬꓲ ꓕꓽ ꓥ ꓡꓰ ꓮꓸ ꓢꓯꓸ ꓜꓴ ꓡꓰ ꓟꓬꓽ ꓟ ꓗꓴꓷꓼ ꓐꓱ ꓖꓪꓽ ꓙꓱ ꓟꓲꓽ ꓬꓲꓻ ꓙ ꓓꓴ ꓥꓪꓽ ꓘꓶꓽ ꓪꓽ ꓔ ꓟ ꓙꓳˍ ꓥ ꓟꓲ ꓕꓲ ꓟ ꓡꓰ ꓟꓽ ꓬꓲ ꓛꓱꓼ ꓡ ꓢꓰꓽ꓿ ꓓꓳ ꓫꓵ ꓢ ꓟ ꓕꓲ ꓟ ꓗꓪ ꓠꓽ ꓠꓲ ꓣ-ꓫꓲ-ꓬ ꓗꓪ ꓟ ꓙꓵꓽ ꓢꓲꓽ ꓒ ꓑꓳ-ꓔꓲ ꓡꓰ ꓬꓲ-ꓢꓷ-ꓡꓰ ꓐꓴ ꓔꓯ ꓖꓶ ꓬꓰˍ ꓟ ꓓꓳ ꓚ ꓟꓸ ꓖꓶ ꓩꓴ ꓡ ꓥꓳ꓿ ꓣ-ꓫꓲ-ꓬ ꓐꓶꓽ ꓗꓴꓷꓼ ꓔꓯ ꓟꓳꓸ ꓢꓲꓽ ꓒ ꓡꓯ-ꓩꓴ-ꓣꓴ ꓡꓰ ꓬꓲ-ꓢꓷ-ꓡꓰ ꓔꓯ ꓠꓲꓹ ꓜꓳˍ ꓟ ꓫꓸ ꓕꓱ ꓗꓷ ꓔꓯ ꓣ-ꓫꓲ-ꓬ ꓗꓴꓷꓼ ꓙꓵꓽ ꓢꓴ ꓢꓲꓽ ꓒ ꓐ-ꓡ-ꓓꓲ-ꓟꓲ ꓑꓳ-ꓔꓲ ꓡꓰ ꓬꓲ-ꓢꓷ-ꓡꓰ ꓗꓴꓷꓼ ꓙꓵꓽ ꓢꓴ ꓠꓽ-ꓩ-ꓕ-ꓡꓲ ꓐꓯ-ꓠꓯ-ꓕ ꓔꓯ ꓖꓶ ꓬꓲꓼ ꓩꓴ ꓡ ꓡꓳ꓿ ꓠꓽ-ꓜꓲ ꓙꓽ-ꓟ-ꓠꓲ ꓧꓳꓽ ꓢꓴ ꓦꓲ-ꓕ-ꓡꓯ ꓠꓬ ꓬꓲ-ꓢꓷ-ꓡꓰ ꓫꓵꓽ ꓕꓲ ꓐꓶꓽ ꓐꓹ ꓢꓴ ꓥ꓿ ꓮ ꓟꓶ ꓬꓴ-ꓗꓷ-ꓠ ꓗꓴꓷꓼ ꓗꓪ ꓧꓳꓽ ꓢꓴ ꓖꓶ ꓠꓲ ꓬꓲ-ꓢꓷ-ꓡꓰ ꓥꓳ ꓐꓰ ꓣ-ꓫꓲ-ꓬ ꓐꓶꓽ ꓗꓴꓷꓼ ꓔꓯ ꓟꓳꓸ ꓢꓲꓽ ꓒ ꓡꓯ-ꓩꓴ-ꓣꓴ ꓡꓰ ꓠꓲꓹ ꓜꓴ ꓥꓳꓽ ꓫꓸ ꓕꓱ ꓗꓷ ꓟ ꓥ ꓡꓳ꓿ ꓧꓶꓸ ꓕꓯ ꓕꓲ ꓟꓲ ꓠꓯ ꓟꓶꓽ ꓙꓽ ꓓꓽ ꓟ ꓠꓬꓲꓽ ꓧꓪꓸ ꓕꓲ ꓧꓪꓸ ꓟ ꓗꓪ ꓟꓯꓼ ꓘꓶꓽ ꓦꓬꓼ ꓠꓬꓲ ꓗꓪ ꓠꓽ-ꓜꓲ ꓑ ꓔꓲ ꓟꓯꓼ ꓐꓴ ꓡꓰ ꓬꓲ-ꓢꓷ-ꓡꓰ 60 ꓢꓯꓹ ꓟꓽ ꓞꓲ ꓢꓰꓼ ꓗꓷ ꓟ ꓥ ꓡꓳ꓿ ꓖꓳ ꓟ ꓑꓶꓸ ꓓꓴ ꓬꓲ-ꓢꓷ-ꓡꓰ ꓐꓴ ꓠꓬ ꓠꓬꓲꓸ ꓠꓬꓲ ꓗꓪ ꓛꓲ ꓠꓲꓹ ꓠ ꓟꓬ ꓠ ꓔꓬ ꓟ ꓬꓲ-ꓢꓷ-ꓡꓰ ꓥ ꓢꓲ ꓠꓬꓲ ꓬꓲ ꓪꓽ ꓔꓯ ꓠꓲꓹ ꓜꓴ ꓥꓳꓽ ꓫꓸ ꓕꓱ ꓡ ꓢꓴ ꓑꓶꓸ ꓓꓴ ꓟꓬꓽ ꓠꓬꓲ ꓠꓲꓹ ꓧꓶ ꓟꓬ ꓧꓶ ꓔꓴ ꓡ ꓢꓲ ꓠꓬꓲ ꓬꓲ-ꓢꓷ-ꓡꓰ ꓔꓯ ꓮꓽ ꓔꓳꓸ ꓦ ꓦ ꓕꓽ ꓙꓽ ꓟꓶ ꓐꓰ ꓐꓯ ꓩꓴ ꓡ ꓟ ꓥ ꓡꓳ꓿ ꓣ-ꓫꓲ-ꓬ ꓐꓰ ꓬꓲ-ꓢꓷ-ꓡꓰ ꓗꓴꓷꓼ ꓧꓳꓽ ꓢꓴ ꓐꓴ ꓠꓬ 2022 ꓘꓳꓼ 5 ꓦ ꓟ 9 ꓠꓬꓲ ꓕꓽ ꓖꓪꓽ ꓙꓱ ꓡꓯꓽ ꓘꓳ ꓓꓴ ꓥ ꓠꓬꓲ ꓖꓪꓽ ꓙꓱ ꓜꓲꓼ ꓓꓴ ꓕꓲ ꓟ ꓙꓳˍ ꓡꓳ꓿ ꓥ ꓪ ꓠꓬꓲꓸ ꓠꓬꓲ ꓓꓳ ꓫꓵ ꓠꓽ ꓠꓲ ꓕꓲ ꓟꓬ ꓗꓪ ꓛꓲ ꓓꓰ ꓥ ꓪ ꓡ ꓠꓹ ꓟ ꓗꓪ ꓥ ꓟꓲ ꓕꓲ ꓠꓬꓲ ꓕꓲ ꓠꓬꓲ ꓕꓲ ꓡꓰ ꓓꓳ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪꓸ ꓧꓪ ꓔꓬ꓿